ꓠꓬꓲ ꓠꓬꓲ ꓵ ꓠꓽ ꓟ ꓢꓲꓽ ꓫꓬ ꓕꓳ ꓶ ꓞꓲ ꓠꓬ ꓡꓴꓽ ꓘꓹ ꓕꓳ ꓶ 21 ꓕꓱ 12 ꓞꓲ ꓗꓴꓷꓼ ꓐꓰ 19 ꓞꓲ ꓗꓪ ꓛꓲ ꓥ ꓡꓳ꓿ ꓕꓱ ꓟꓬ ꓙꓲ ꓟ ꓟꓽ ꓛꓲ ꓡ ꓕꓲ ꓡꓰ ꓢꓴ ꓡꓰ ꓠꓴ ꓪꓽ ꓔꓯ ꓣꓳ ꓢꓲ ꓗ ꓧꓪ ꓡ ꓥꓳ꓿ ꓝꓮꓲ ꓠꓴ ꓪꓽ ꓔꓯ ꓝꓲ ꓦꓬꓼ ꓐꓰ ꓐꓱ ꓓꓴ ꓗꓪ ꓡꓯꓼ ꓙꓱ ꓗꓷ ꓢꓲ ꓥꓪ ꓟꓬꓱ ꓪꓴꓸ ꓠꓬꓲ ꓠꓴ ꓪꓽ ꓔꓯ ꓪ ꓔꓲ ꓐꓴꓷꓼ ꓐꓰ ꓢꓲ ꓒꓽ ꓓꓽ ꓟ ꓐꓴ ꓟꓲ ꓙꓬ ꓗꓪ ꓧꓳꓽ ꓛꓲ ꓡꓰ ꓥꓳ꓿ ꓕꓱ ꓟ ꓠꓽ ꓠꓴ ꓪꓽ ꓥꓪ ꓐꓱ ꓶ ꓢꓲ ꓙ ꓟꓳ ꓙ ꓠꓹ ꓟ ꓬꓲ ꓙꓵꓻ ꓗꓷ ꓡꓰ ꓥꓳ꓿ ꓠꓴ ꓪꓽ ꓠꓬ ꓬꓲ ꓙꓵꓻ ꓟꓽ ꓛꓲ ꓡ ꓢꓲ ꓕꓯ ꓡꓰ ꓬꓲ ꓪꓽ ꓔꓯ ꓮ ꓡꓲ ꓒꓳꓹ ꓶ ꓠꓯꓹ ꓟ ꓔꓯ ꓟꓳ ꓕ ꓓꓴ ꓙ ꓫꓸ꓿ ꓮ ꓡꓲ ꓪꓰ ꓠꓬ ꓠꓴ ꓪꓽ ꓔꓯ ꓛꓴꓽ ꓙꓳ ꓢꓴ ꓮ ꓡꓲ ꓕꓲ ꓣꓳ ꓟꓲ ꓗ ꓔ ꓟꓽ ꓘꓴ ꓟ ꓐꓰ ꓐꓰ ꓧꓪꓸ ꓡꓰ ꓟꓽ ꓓ ꓟꓽ ꓐꓰ ꓙ ꓐꓰ ꓙ ꓗꓴ ꓠꓲꓹ ꓠꓴ ꓪꓽ ꓔꓯ ꓥꓪ ꓡꓰ ꓗꓷ ꓥꓳ꓿ ꓠꓴ ꓪꓽ ꓐꓹ ꓐ ꓟꓹ ꓟ ꓦꓲ ꓤ ꓠꓬꓲ ꓤ ꓫꓵꓻ ꓤ ꓧꓪ ꓤ ꓐꓰ ꓛꓳꓽ ꓒꓰꓹ ꓐꓴ ꓡꓰ ꓠꓴ ꓪꓽ ꓔꓯ ꓪꓴꓽ ꓤ ꓗꓷ ꓥꓳ꓿ ꓕꓲ ꓐꓱ ꓔꓯ ꓠꓬ ꓬꓲ ꓪꓽ ꓡꓰ ꓢꓰꓼ ꓗꓷ ꓥꓳ꓿ ꓥꓪ ꓟꓬꓱ ꓪꓴꓸ ꓠꓬꓲ ꓮꓽ ꓙꓵ ꓢꓴ ꓠꓴ ꓪꓽ ꓔꓯ ꓠꓲꓹ ꓣꓳ ꓡ ꓥꓳ꓿ ꓖꓳ ꓡꓱ ꓥ ꓟꓲ ꓠꓴ ꓪꓽ ꓪꓴꓸ ꓞꓴ ꓕꓲ ꓚꓬꓼ ꓟꓲ ꓟꓽ ꓒꓲꓼ ꓬꓰ꓿ ꓠꓴ ꓪꓽ ꓜꓲꓽ ꓘꓪ ꓠꓬ ꓠꓴ ꓪꓽ ꓶꓼ ꓟꓬꓱ ꓚꓱꓹ ꓟꓶ ꓥꓳ꓿ ꓮ ꓟꓶ ꓣꓱꓽ ꓗ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿